ᑐᙵᓱᒋᑦᓯ ᑕᑯᔭᒃᓴᑦ ᓄᐃᑕᓂᐊᓕᕐᒥᔪᖅ, ᐅᓐᓄᒃᐸᑦ ᐃᓛ ᖃᒪᓂᑦᑐᐊᕐᒥᐅᑕᐅᙱᑦᑐᓂᒡᓕ ᐅᖃᓪᓗᐊᒃᓴᖃᑎᖃᓚᐅᕐᓂᐊᖅᑐᖓ ᑕᒃᑯᐊ ᑕᑯᔭᒃᓴᑎᒍᑦ. ᑖᒻᓇ ᔮᓐ ᐃᓄᔾᔪᒃ, ᑕᒃᐱᑲᓂ ᓇᐅᔮᕐᒥᐅᑕᐅᔪᖅ, ᒥᐊᓂᖅᓯᔪᖃᑕᐅᓚᐅᕐᒪᑦ ᑕᒡᕙᓂ ᑭᕙᓪᓕᕐᒥ ᐱᙳᐊᕕᒡᔪᐊᖅᑎᓪᓗᒋᑦ ᐅᖃᓪᓗᐊᒃᓴᖃᑎᒋᓂᐊᖅᑕᕋ ᐱᓕᕆᐊᖓᓂᒃ, ᐊᒻᒪᓗᑉᑕᐅᖅ ᑖᒻᓇ ᓕᐅᓂ ᑕᕕ, ᓇᒻᒥᓂᖃᖅᑐᖅ, ᑕᐃᑲᓂ ᓴᓪᓕᕐᓂ ᓯᓂᒃᑕᕐᕕᖃᕐᒪᑦ ᓂᐅᕕᕐᕕᖃᖅᓱᓂᓗ ᑐᑭᓯᕝᕕᒋᒋᐊᕐᓂᐊᖅᑕᕗᑦ. ᐊᑏ ᑕᑯᔭᒃᓴᑦ, ᑕᐅᑐᓚᐅᕐᓂᐊᖅᐸᓯ. ᑕᐃᒪ ᐃᓛ ᒫᓐᓇ ᔮᓐ ᑭᖑᓪᓕᖅᐹᓪᓗ ᐊᑏᓗ ᐳᐃᒍᓪᓚᖅᑯᒍᑦ ᓇᐅᔮᕐᒥᐅᑕᐅᔪᑎᑦ ᐃᓛ. ᐄ, ᐃᓐᓂᕐᔪᒃ. ᔮᓐ ᐃᓐᓂᕐᔪᒃ. ᐃᒫ, ᐅᖃᓪᓗᐊᒃᓴᖃᑎᒋᔪᒪᒐᓗᐊᖅᐱᑦ, ᒫᓂ ᖃᒪᓂᑦᑐᐊᒥ ᑎᑭᖃᑕᐅᓯᒪᒐᕕᑦ, ᖃᓄᑭᐊᖅ ᑕᐃᔭᐅᑦᑕᖅᐱᓯ ᑕᒡᕙᓂ ᐱᙳᐊᖅᑎᓂ, ᖃᓄᖅ ᑕᐃᔭᐅᓪᓚᕆᒃᐱᓯ? ᐃᓛ ᕿᑎᒋᐊᖅᑐᖅᓯᒪᔭᐅᓪᓚᕐᒪᑕ. ᑖᒃᑯᐊ ᕿᑎᒋᐊᖅᑐᖅᓯᒪᔪᐃᑦ, ᐊᒃᓱᕈᕆᐊᖅᑐᖅᓯᒪᔪᑦ, ᕿᑎᒃᑐᓂᒃ ᑕᐃᔭᐅᒻᒪᑕ. ᐅᕙᒍᓪᓕ ᖃᐅᓪᓗᖅᑐᑯᓗᒻᒥᒃ ᑕᐃᒃᑯᓂᖓ ᐊᑐᖅᑐᑎᒍ ᒥᐊᓂᖅᓰᒥᒃ ᑕᐃᔭᐅᓪᓗᑕ. ᐃᒫ. ᐄ. ᒥᐊᓂᖅᓯᔭᕆᐊᖃᓪᓚᕆᖕᒪᑕ ᐃᓛ. ᐊᒃᓱᕕᔭᕆᐊᖃᓪᓚᕆᑦᑐᖃᓕ. ᐃᒫ. ᐊᒥᓲᖕᒪᑕ ᐅᖃᓪᓗᐊᒃᓴᕆᐊᒻᒪᖅᑳᑎᓐᓇᑕ ᖃᑉᓯᓂᒡᓕ ᐃᓚᐅᓯᒪᓕᖅᐱᑦ ᑕᒪᑦᑯᓇᓂ ᑭᕙᓪᓕᕐᒥ ᐱᙳᐊᕕᒡᔪᐊᖅᑎᓪᓗᒋᑦ? ᖃᑉᓯᓂᑭᐊᖅ ᐅᑭᐅᖑᕙᑦ? ᑕᐃᒪ, ᑕᐃᔅᓱᒪᓂ ᐱᙳᐊᕕᒡᔪᐊᕆᐊᖅᑐᖓᖅᐹᖅᑎᓪᓗᒍ, ᐸᓗᒃᑎᓪᓗᒋᐅᖅᑰᖅᑐᖓ ᐊᕐᕕᐊᓄᑦ ᐃᓚᐅᓚᐅᖅᓯᒪᓪᓚᕋᒪ. ᐅᓄᖅᑐᐃᖅᓯᒪᑦᑐᑯᓘᒐᒪ ᐱᙳᐊᕆᐊᖅᑐᖅᖢᖓ, ᕿᑎᒋᐊᖅᑐᖅᖢᖓ. ᐊᒻᒪ ᒫᓐᓇ ᐱᖃᑦᑎᓵᕐᒥᖕᒪᑦ. ᒪᓕᕈᓄᑦ ᐃᓚᐅᓯᒪᓕᖅᑐᑎᑦ ᕿᑭᖅᑖᓗᖕᒥᓗ? ᐄ, ᕿᑭᖅᑖᓗᖕᒥᓪᓗᑕᓗ. ᐃᒫ. ᑕᒪᑦᑯᐊ ᒥᐊᓂᖅᓯᔨᐅᓗᓂ ᐊᒃᓱᕈᕐᓇᕆᕗᖅᑕᐅᖅᑲᐃ ᑕᒪᒃᑯᐊ ᕿᑎᒃᑐᔪᑦ ᐊᒃᓱᕈᖅᐸᖕᒥᖕᒪᑕ ᒥᐊᓂᖅᓯᔨᐅᓗᓂ ᐊᒃᓱᕈᕐᓇᕆᕙ? ᐄᕌᓗᒃ, ᐊᒃᓱᕈᕐᓇᖅᑐᐊᓗᒃ. ᐃᒪᓐᓇᓗ ᑲᒪᑦᑎᐊᓚᐅᙱᓐᓇᕕᑦ ᐅᑯᐊ ᐃᒪᓐᓈᕐᓗᑯᓗᒃ ᐱᓚᐅᕐᒪᑕ ᐃᒪᓐᓇᓗᖅᑭ ᐅᖃᓲᖑᕈᔪᖕᒪᑕ ᒥᐊᓂᖅᓯᔨᐅᔪᓄᑦ ᐃᓚᖏᑦ. ᑕᐃᒪᓕ ᑭᓯᐊᓂ ᖃᐅᔨᓴᖅᓯᒪᓪᓗᒋᑦ ᐱᔭᕆᐊᖃᕐᓂᕗᑦ ᒪᓕᒃᖢᒍ ᑕᐃᒪᓐᓇᐅᖃᑦᑕᕐᒪᑦ. ᐃᒪᓐᓇ ᐱᕋᔭᒃᑐᖃᑦᑕᙱᑦᑑᒐᓗᐊᖅ. ᐃᒪᓐᓇ ᖃᓄᐃᓕᖓᓂᕐᓗᒃᖢᓂᓘᓐᓃᑦ ᐱᔪᖃᕐᓂᖅᐸᑦ ᑕᒪᒃᑯᐊ ᒥᐊᓂᕆᓪᓗᑎᒃ. ᑕᐃᒪᐃᑦᑐᖅ. ᒥᐊᓂᖅᓯᔨᐅᓗᓂ ᐊᒃᓱᕈᕐᓇᕐᒪᑦ ᓇᓗᓇᙱᑦᑑᒐᓗᐊᖅ. ᕿᐱᓗᒃᑳᓐᓂᒃ ᐅᓇ ᐱᑦᓯᐊᖏᓐᓇᖕᓂᒃ ᐱᖓᓱᐃᖅᓱᑎᒃ ᐆᒃᑐᖅᐸᖕᒪᑕ ᐃᓛ. ᐅᒡᒍᐊᕐᓇᖅᐸᓘᕝᕙ ᐱᑦᓯᐊᖏᓐᓇᕕᑦ ᐆᒃᑐᒃᑲᓐᓂᕆᐊᖃᕈᕕᑦ, ᖃᓄᕐᓕ ᒥᐊᓂᖅᓯᔨᐅᑉᓗᓂ ᐅᖃᐅᑎᔭᕆᐊᖃᕌᓐᓂᒃ ᖃᓄᖅ ᐃᒃᐱᖕᓇᖅᐸᑭᐊᖅ? ᑕᒪᓐᓇ ᐱᑦᓯᐊᖏᓐᓇᕕᓛᕐᓂᖅ ᐱᐅᓛᕋᓱᒋᙱᓐᓇᒃᑯ ᑭᓯᐊᓂ ᐃᒪᓐᓇᓕ ᐃᓱᒪᔪᖓ ᖃᓄᖅ ᐱᖓᓱᐃᖅᓱᕆᐊᖃᖅᐸᑕ ᑖᔅᓱᒥᖓ ᐅᖃᐅᑎᓂᕐᓗᖏᓪᓗᒍ ᐱᒃᑲᓐᓂᕆᐊᖃᕐᓂᖓᓂᒃ ᑐᑭᓯᑎᓪᓗᒍ ᑕᒻᒫᕐᔪᖅᑲᐅᒐᕕᑦ ᐅᖃᐅᑎᔪᓐᓇᕋᓗᐊᖅᖢᒍ. ᐄ, ᑖᒃᑯᓂᖓᓕ ᑕᕝᕙ ᐊᒃᓱᕉᑎᖃᓗᐊᖅᐳᖓ. ᐃᒪᓐᓇ ᓱᑰᓕᕐᓗᒍᓕ ᐱᔪᒪᙱᒃᑲᓗᐊᖅᖢᖓ. ᐱᑦᓯᐊᓚᐅᙱᓐᓇᕕᓪᓕ ᑕᕝᕙ. ᐆᒃᑐᒃᑲᓐᓂᕆᑦ. ᐄ, ᐆᒃᑐᒃᑲᓐᓂᕆᑦ ᐃᒪᓐᓇ ᐱᔪᒪᙱᓪᓗᖓ. ᓗᐊᙱᓪᓗᖓ. ᑕᐃᒪ ᐊᒃᓱᕈᕐᓇᓪᓗᐊᕕᓕᕌᖓᑦ ᐃᒃᑯᐊ ᑕᓕᕐᒧᑦ ᐊᒃᓱᕉᒻᒪᕆᓕᕐᒪᑕᓕ ᐅᕝᕙᓘᓐᓃᑦ ᑎᒥᒧᑦ ᓄᑦᓱᒡᒎᓕᕐᒪᑕ ᐊᖅᓵᓕᕐᒪᑕᓘᓐᓃᑦ ᖃᓄᕐᓕ ᒥᐊᓂᖅᓯᔨᐅᓗᓂ ᐊᒃᓱᕈᕐᓇᖅᑎᒋᕙ? ᑕᐅᑐᒃᓱᒍ ᑕᒡᕙᓂ ᐃᓚᐅᒻᒪᐃᓕᖅᓱᓂ ᐅᕙᓂ ᐃᓗᐊᓂ, ᐅᑯᐊ ᐊᒃᓱᕈᖅᑐᕋᐅᒻᒪᓂᒃ. ᒥᐊᓂᖅᓯᔨᐅᓗᓂ ᓇᐅᑦᑎᖅᑐᑦᑎᐊᖃᕐᓇᖅᐸᖕᒪᑦ ᐅᓂᑉᑳᓐᓈᖅᑐᐊᖅᑑᓪᓗᐊᖅᐱᐅᒃ? ᐄ, ᐅᓂᒃᑳᓪᓗᐊᖅᑕᖅ. ᑖᓐᓇ ᐱᒋᐊᕐᖓᕐᓂᕆᔭᐅᓚᐅᕐᒪᑦ ᐊᒃᓱᕈᖅᑐᓂ ᐃᒪᐃᓕᐅᕐᓂᖅ. ᐅᑯᐊ ᐱᔪᒪᓗᐊᒧᑦᑕᐅᖓ ᒪᕐᕉᖃᑦᑕᕐᒪᑎᒃ. ᐃᒪᐃᓕᖓᓗᐊᔭᓪᓗᓂᓗ ᐱᖃᑖᓗ ᐊᕗᙵᖓᓗᐊᔭᓪᓚᕐᒪᑦ. ᑖᒃᑯᐊ ᐋᖅᑭᒃᓱᕋᓱᒃᖢᒋᓪᓘᓐᓃᑦ ᐊᒃᓱᕈᕐᓇᓪᓚᕋᒥ. ᐊᑕᐅᑦᑎᒃᑯᑦᑎᐊᕐᓗ ᐱᒋᐊᖁᓪᓗᒋᐅᒍᓗᐊᖅ. ᑕᕝᕙ ᐊᒃᓱᕈᕐᓇᖅᑑᔾᔪᑕ. ᐅᓇᓗ ᐊᒃᓱᕈᓪᓚᑦᑖᖅᑐᓄᑦ ᐃᑲᔪᓕᕐᓇᕐᒪᑦ. ᐅᓄᖓ ᐱᖃᑖᑕ ᐊᔭᐃᖅᑕᓕᖅᑎᓪᓗᓂᐅᒃ. ᓇᓕᐊᑐᐃᓐᓇᖅ ᐃᑲᔪᓕᕐᓇᕐᒪᑦ. ᐃᒪᓐᓇ ᑕᐱᖃᓪᓚᑦᑖᙱᓕᖅᖢᓂ ᐅᓇ ᓵᓚᐅᕈᓗᒡᓕ, ᐅᓇ ᓵᓚᒃᓴᕐᓕ ᐃᒪᓐᓇᐅᙱᓕᕐᓇᕐᒪᑦ ᐊᒃᓱᕈᑦᑎᐊᓕᕐᓇᖅᑐᖅ. ᐃᒻᒪ ᑕᐃᑲᓃᑦᑐᔮᕐᓇᖅᐳᖃᐃ. ᐄ, ᐃᓛ. ᑕᕝᕙᓃᑦᑐᔮᕐᓇᓕᕐᓇᖅᑐᖅ. ᐅᕙᓂ ᐱᙱᒃᑲᓗᐊᖅᖢᓂ ᐃᓱᒪᒧᑦᑕᐅᖅ ᐊᒃᓱᕈᕐᓇᖅᑐᐊᓘᔪᔮᕐᒪᑦ ᐊᒃᑐᕆᐊᖅᑐᒃᓵᓂᒃ ᐃᓕᒪᓇᖅᔭᕆᐊᖃᖅᑑᔮᕐᒪᑦ. ᐄ, ᐄ. ᐄ, ᐊᓂᕐᓇᐃᙶᕐᓇᓪᓚᕋᒥ. ᐊᒻᒪᓗ ᐱᒋᐊᖅᑎᓪᓗᒋᑦ ᒫᓂ ᐊᒃᑐᖅᑕᐅᐱᓪᓚᖕᓂᖅᖢᓂ ᑕᕝᕙᓂ ᐊᑕᓚᐅᑲᒃᑎᓪᓗᒍ ᐃᓱᒪᓇᖅᖢᓂ ᒪᑯᓄᖓ ᐃᑲᔪᓕᖅᑐᖄᑲᓐᓇᐃ. ᐅᔾᔨᕆᓇᓱᒃᖢᒋᑦ ᑕᒪᒃᑯᐊ ᐃᑲᔪᖅᑎᖃᙱᒃᑲᓗᐊᕐᒪᖔᑦ ᐃᒪᓐᓇ ᐃᓱᒪᒧᑦ ᐱᓇᖅᑐᖅ. ᐄ, ᑖᓐᓇ ᑐᑭᓯᓚᐅᖅᑕᕋ. ᐃᒻᒪ ᐱᙳᐊᓗᕆᑦᓵᓂ ᐊᒃᓱᕈᕐᓇᕐᒪᑦ ᒥᐊᓂᖅᓯᔨᐅᓗᓂ ᐊᒃᓱᕈᕐᓇᖅᑰᕐᒪᑦ ᐱᙳᐊᖅᐸᓚᐅᕆᕕᑦᑕᐅᖅ, ᕿᑎᙳᐊᖅᐸᓚᐅᕆᕕᑦᑕᐅᖅ, ᒪᒃᑯᓚᐅᕋᕕᓪᓘᕝᕙ ᐃᓚᐅᓚᐅᖅᐸᒃᑭᕕᓪᓘᕝᕙ? ᑕᐃᒪᓕ ᒪᒃᑯᓚᐅᕋᒪ ᐱᙳᐊᖅᑐᓕᒫᓂ ᐃᓚᐅᖏᓐᓇᓚᐅᖅᑐᖓ. ᒧᒥᖅᑐᓕᒫᑦᑎᐊᓂ ᐃᓚᐅᕙᓚᐅᕋᒪ. ᖃᓄᖅ ᐊᒃᓱᕈᓗᕿᑦᑐᓂ, ᐃᒪᐃᓕᐅᓗᕿᑦᑐᓂ, ᐃᒪᐃᓕᐅᓗᕿᑦᑐᓂ ᐊᖅᓵᕋᖅᑐᓂ, ᑕᒪᕐᒥᒃ ᐱᓯᒪᑦᑎᐊᖅᑕᒃᑲ ᖁᕕᐊᒋᔭᕆᓚᐅᕋᒃᑯ. ᒫᓐᓇᒧᑦ ᓱᓕ ᑎᑭᒃᑲᒃᑯ ᖁᕕᐊᓱᒃᑐᑦ ᐃᑲᔪᕐᓗᒋᑦ. ᐃᑲᔪᑦᑎᐊᕈᒪᒐᓗᐊᖅᐳᖓ. ᖁᕕᐊᓇᓚᐅᖅᑐᖅ. ᓂᙵᖕᓂᐅᙱᑦᑐᖅ ᑕᒪᓐᓇ ᖃᐅᔨᒪᒐᒃᑯ. ᒫᓐᓇᒧᑦ ᑎᑭᓪᓗᒍ ᐃᑲᔪᕈᒪᕗᖓ ᓱᓕ. ᐊᑐᓛᕈᓐᓃᕋᓗᐊᖅᑐᖓ ᐊᒃᓱᕈᕐᓂᖏᑎᒍᑦ ᐃᑲᔪᕐᓗᒋᑦ ᐱᙱᓕᕋᓗᐊᖅᑐᖓ. ᓄᑭᒧᑦ ᐃᓱᒪᒧᑦ ᑕᒪᓐᓇ ᓵᙵᓗᐊᖅᑐᔮᕋᓗᐊᖅᑐᑎᒃ ᑕᒻᒪᖅᐳᖓᖃᐃ, ᑕᒫᓂ ᕿᑎᕕᒡᔪᐊᖅᑎᓪᓗᒋᑦ ᑎᒥ ᓈᒻᒪᑦᓯᐊᕐᓗᓂ, ᐃᓱᒪ ᓈᒻᒪᑦᓯᐊᕐᓗᓂ, ᑕᐃᒪᓐᓇᐃᑦᑐᔮᕐᒪᑕ, ᓇᓚᐅᑦᑐᕐᓗᕙ ᐋᒃᑲᓗᕙ? ᓇᓚᐅᑦᑐᖅ ᑖᓐᓇ. ᑖᒃᑯᐊᖑᒻᒪᑎᒃ ᐃᓱᒪᓗ ᓄᑭᒡᓗ, ᐃᓱᒪᐅᑉ ᐋᖅᑭᒃᓱᖃᑦᑕᕐᒪᒍ ᓄᑭᒃ ᐊᐅᓚᓇ. ᐃᒪᓐᓇᓕ ᐃᓱᒪᕙᓚᐅᕋᒪ ᐃᓱᒪᒃᑯᑦ. ᖃᓄᐃᓕᐅᖃᑦᑕᕈᒪᑭᐊᖅ ᑕᕝᕙ ᓴᙱᔪᓐᓇᖅᐳᖓ. ᖃᓄᐃᓕᐅᖃᑦᑕᕈᒪᑭᐊᖅ ᐅᕿᒋᔪᓐᓇᖅᐳᖓ. ᐃᓱᒪᒪ ᓴᓇᖅᑳᖅᖢᓂᒋᑦ ᑕᐃᒪᓐᓇ ᐱᒋᐊᓕᖅᐸᒃᑲᑦᑕ ᒫᓐᓇᒧᑦ ᓱᓕ ᑕᐃᒪᓐᓇ ᐊᑕᔪᖅ. ᐃᓱᒪᒧᓪᓗ ᓄᑭᖕᒧᓪᓗ. ᐃᓱᒪᖃᙱᓪᓗᓂ ᒫᓐᓇ ᐊᔪᕐᓇᕐᒪᑦ. ᐃᓱᒪᖃᙱᓪᓗᓂ, ᓄᑭᖃᙱᓪᓗᓂ ᐱᒋᐊᕐᓇᖅ ᓇᓗᓇᖅᑐᖅ. ᑕᒪᑦᑯᐊ ᐱᐅᓱᒋᓂᖅ ᐊᑐᕐᓂᖃᕆᕚ, ᐃᓛ ᓴᖕᓂᓗᓂ, ᐃᔅᓯᓚᑐᓗᓂ, ᐊᒃᓱᕈᕐᓇᖅᑐᐊᓘᔫᔭᕐᒪᑦ, ᐱᒡᒍᓂᕐᓗ, ᐱᒡᒍᐃᓂᕐᓗ ᖃᓄᐃᓐᓇᖅᐸ, ᐃᓛ ᓈᒻᒪᒥᐊᖅᑐᒃᓴᐅᔪᖃᐃ? ᑕᒪᕐᒥᒃ ᓈᒻᒪᒃᓴᕐᒪᑎᒃ ᐱᒡᒍᙱᒃᑲᓗᐊᕈᓂ, ᖃᓄᖅ ᐊᕿᑦᑐᖓᙱᑦᑐᐊᕈᓂ ᓈᒻᒪᓪᓚᕐᒪᑦ, ᐱᒡᒍᒐᓗᐊᕈᓂ ᓈᒻᒪᓪᓚᕐᒪᑦ. ᐄ, ᑭᓯᐊᓂ ᐅᓇ ᐅᕙᓃᒻᒥᖕᒪᑦ ᐱᒡᒍᒍᒪ ᑕᐃᒪ ᓵᓚᒃᓴᖃᑕᐅᖃᑦᑕᕋᔭᖅᐳᖓ ᐃᒪᓐᓇ ᑕᕝᕙᓃᓪᓚᕐᒥᖕᒪᑦ. ᐄ, ᐊᒃᓱᕈᖃᑦᑕᕐᓗᓂᓕ ᐱᐅᒋᓂᖅᓴᐅᔭᕋ ᓂᙵᒃᓱᐊᖃᑦᑕᙱᑦᑐᐊᖅᑐᓂ, ᐱᐅᓱᒋᒐᓗᐊᕐᓗᓂ, ᐱᓇᔪᖃᑦᑕᕐᓗᓂ, ᖃᓄᖅ ᐋᓐᓂᖅᑎᕆᖃᑦᑕᙱᑦᑐᐊᖅᑐᓂ, ᑕᒪᓐᓇᓕ ᐊᑐᕐᓂᖃᕋᓱᒋᔭᕋ. ᐃᒫ, ᒪᓐᓇ ᐃᓄᐃᑦ ᐃᓅᓯᕆᓚᐅᖅᑕᖓᑦ ᐊᒃᓱᕈᕐᓇᖅᑐᐊᓘᔪᔭᕐᒪᑦ ᐃᒃᑭᐊᓇᖅᑐᕐᒥᐅᑕᐅᑉᓗᑕᓗ, ᐱᙳᐊᕐᓂᖅ ᑕᒪᓐᓇ ᐃᓅᑉ ᐱᖅᑯᓯᐊᓄᑦ ᐊᑐᕐᓂᖃᖅᐹ? ᐊᑐᕐᓂᖃᒻᒪᕆᑦᑐᐊᓘᒻᒪᑦ ᑕᒪᓐᓇ ᐱᙳᐊᕐᓂᖅ. ᐃᓛ ᒫᓂᓕ ᕿᑎᖕᓂᕐᒥᒃ ᑕᐃᔭᐅᒻᒪᑦ ᑕᒪᓐᓇ ᕿᑎᖕᓂᖅ ᐊᑐᕐᓂᖃᒻᒪᕆᑦᑐᖅ. ᐊᑐᕐᓂᖃᕈᑎᒋᕚ ᐆᒧᖓ. ᓲᕐᓗ ᒪᒃᑯᒃᑐᖁᑎᒋᔭᕗᑦ ᑕᐃᒃᑯᐊ ᖃᐅᔨᒪᙱᑕᖓᓂᒃ ᐃᑯᙵᕌᖓᒥᒃ ᐃᓐᓇᐃᑦ ᐱᓕᖅᑭᓯᖏᓐᓂᒃ ᐃᒐᔾᔪᓯᕋᓗᖏᓐᓂᒃ ᑕᑯᑎᑕᐅᖃᑦᑕᓪᓚᕐᒪᑕ. ᓱᓇᐅᕝᕙ ᐃᒃᑯᐊ ᓯᕗᓕᖅᐳᑦ ᑕᐃᒪᓐᓇ ᐱᕙᓚᐅᕐᒪᑕ. ᑕᑯᑎᑕᐅᖃᑦᑕᓪᓚᕋᒥᒃ ᐊᒻᒪᓗ ᑎᒻᒥᐅᑉ ᐊᒃᓱᕈᖃᑦᑕᕐᓂᖓᓄᑦ ᐆᒪᑦᑎᐊᕆᐊᖃᕐᓂᖓ. ᑕᒪᒃᑯᐊ ᐊᑐᖅᑐᒻᒪᕆᐅᕗᖅ, ᓱᕚᓛᖅᑕᖃᔮᙱᑦᑐᖅ, ᐱᙳᐊᕆᐊᖅᑐᖃᑦᑕᕋᓗᐊᕈᑎᒃ. ᑕᒪᓐᓇ ᓱᕚᓛᖑᙱᑦᑐᐊᓗᒍ ᑕᐃᒪ. ᐅᑭᐅᑦ ᑕᐃᒪ ᐱᔪᒫᕐᒥᖕᒪᑕ ᔮᓐ, ᐃᓚᐅᔪᒫᖅᑐᒃᓴᐅᒋᕕᓐ? ᑕᐃᒪ ᑭᓯᐊᓂ ᓇᓗᓇᖅᐸᖕᒪᑦ ᓄᓇᒋᔭᑦᑎᓐᓂ ᑕᐅᕙᓂ ᐱᔪᒪᔫᒐᓗᐃᓪᓗ ᐃᓛᓐᓂ ᐊᐅᓪᓚᖅᑎᑕᐅᙱᖔᓕᖅᖢᑎᒃ, ᐅᓇᖔᖅ ᐊᐅᓪᓚᖅᑎᑕᐅᓕᖅᖢᓂ ᐱᕙᖕᒪᑦ. ᑎᓕᔭᐅᓐᓂᕈᒪ ᐃᑲᔪᕋᓱᒋᐊᕈᓐᓇᕐᒥᔪᖓ. ᐃᒫ. ᐅᒫᕆᕗᖅ. ᑕᒫᓂ ᖃᒪᓂᑦᑐᐊᒥ ᑐᙵᓱᑦᓯᐊᖅᑐᑎᐅᒐᓗᐊᖅ. ᐊᒃᓱᑦ ᑐᙵᓱᑦᓯᐊᒻᒪᕆᑦᑐᐊᓘᒐᒪ ᐊᒃᓱᐊᓗᒃ ᑐᙵᓱᒃᑐᖓ. ᐊᒻᒪᓗ ᖁᕕᐊᓇᙱᑦᑐᒥᒃ ᑕᑯᓚᐅᙱᓪᓗᖓ. ᖁᕕᐊᓱᑦᑎᐊᖑᔭᖅᖢᑎᒡᓗ ᐱᖕᒪᑕ. ᐃᒫ, ᒧᒥᖃᑕᐅᑦᑕᒻᒫᕋᓗᐊᖅᐱᑦ? ᐊᒃᓱᑦ ᒧᒥᖃᑕᐅᑦᑕᒻᒫᖅᐳᖓ. ᐃᒫ, ᖁᕕᐊᓇᑯᓂ ᑕᒫᓂ ᖃᒪᓂᑦᑐᐊᒥ ᐃᓚᐅᕋᕕᑦ, ᖁᕕᐊᓱᒻᒪᐃᑉᐳᖓ ᑕᒪᐅᖓ ᑎᑭᑦᑑᓪᓗᐊᓚᐅᕋᕕᑦ. ᐄ. ᐄ, ᐅᕙᖓᓗ ᖁᕕᐊᓱᑦᑎᐊᖅᐳᖓ. Okay. ᑖᒃᑯᐊᓗ ᒥᐊᓂᖅᓯᔨᐅᖃᑎᒋᔭᒃᑲ ᖁᕕᐊᒋᑦᑎᐊᓪᓚᕋᒃᑭᑦ. ᖃᓄᕐᓗ ᑲᒪᒋᒃᑲᓐᓂᐊᖅᑎᒍᓐᓇᕐᓗ. ᖃᓄᐃᓗ, ᖃᓄᕐᓗ. ᐃᓛᓐᓂ ᑕᒻᒫᖅᑐᓕᕐᒪᖔᑕ, ᐃᑲᔪᖅᑐᓕᕐᒪᖔᑕ ᖃᐅᔨᓴᖃᑕᖃᑦᑕᕋᒃᑭᑦ ᐃᓛᓐᓂᓛᖅᑐᖓ. ᐃᒪᓐᓇ ᐊᑕᔪᐊᓗᒃ. ᐊᐱᖅᑯᓯᒃᓴᐅᑎᑉᓗᖓᓕ ᓱᓇᕕᒃ ᐅᖃᐅᓯᒃᓴᖃᒃᑲᓐᓂᙱᓚᑎᑦ? ᑖᒃᑯᐊ ᑲᒪᒋᔭᖅᑐᖅᓯᒪᔭᒃᑲ ᖁᕕᐊᓱᑦᑎᐊᓪᓚᕐᒪᑕ. ᐊᒻᒪᓗ ᐃᓂᒃᓴᖃᖅᑎᑕᐅᑦᑎᐊᖅᖢᑎᒃ. ᑕᒪᓐᓇ ᐊᐱᖅᑯᑎᒋᙱᑕᕋᓗᐊᖅ ᐅᖃᐅᓯᕆᐊᖅᑐᕐᓂᐊᖅᑕᕋ. ᐊᐱᖅᓱᐊᖅᑐᖃᑦᑕᕋᒃᑭᑦ ᑖᒃᑯᐊ ᑕᐅᕙᙶᖅᓯᒪᔪᖁᑎᒃᑲ. ᐋᓐᓂᓚᐅᕐᒪᖔᑦ, ᐋᓐᓂᐊᕐᒪᖔᑦ. ᐋᒃᑲᐅᓂᕋᖅᐸᒃᖢᑎᒃ, ᖁᕕᐊᓱᒃᖢᑎᒡᓗ. ᑕᒪᓐᓇ ᖁᕕᐊᒋᑦᑎᐊᒻᒪᕆᑦᑕᕋ. Okay. ᒪᑦᓇᐃ. ᒪᑦᓇ. Are you ready? Okay. Go! ᒫᓐᓇᓕ ᐅᓇ ᑕᑯᓚᐅᕐᓚᕗᑦ, ᐅᑎᕆᐊᕐᓂᐊᕐᒥᔪᒍᑦ ᐅᕙᑦᓯᐊᕈ. ᕼᐊᐃ. ᕼᐊᐃ. ᖃᓄᐃᑉᐱᑦ? ᖃᓄᐃᓗᐊᖏ. ᐊᕕᑕᐅᓕᓂ ᓄᒫᓱᓐᓇᕐᒪᑦ ᐅᖃᓪᓚᖃᑎᖃᕈᒪᕕᑦ? ᐃᓅᓯᖅ ᐊᑲᐅᙱᒍᑎᖃᕈᓐᓇᕐᒪᑦ ᐊᒻᒪᓗ ᐊᖅᓱᕈᓐᓇᖅᓱᓂ ᑭᓯᐊᓂ ᓴᐱᓕᕆᐊᖃᙱᓚᑎᑦ. ᐅᖃᓪᓚᖃᑎᖃᕈᓐᓇᕈᕕᑦ ᐊᑐᐃᓐᓇᖃᖅᐳᖅ ᐅᖃᓪᓚᖃᑎᒋᔪᓐᓇᖅᑕᓐᓃᕕᑦ. ᐅᖃᓪᓚᓐᓂᖅ ᐃᒻᒥᓂᖅ ᖃᐅᔨᕚᓪᓕᕈᑎᒋᔪᓐᓇᖅᑕᐃᑦ ᐊᒻᒪᓗ ᐊᓯᓐᓂᒃ. ᔮᕝ, ᐅᖃᐅᓯᒃᓴᖃᖅᐱᑦ? ᐱᖃᓈᕋ ᐅᕙᓄᑦ ᐅᐸᓚᐅᕐᒪᑦ. ᐃᒃᐱᒋᔭᑎᑦ ᐃᓱᒫᓗᒋᔭᑎᓪᓗ ᐊᓯᓐᓄᑦ ᐅᖃᐅᓯᕆᖃᑦᑕᕐᓗᒋᑦ ᐃᑲᔪᖅᑕᐅᒍᑎᒋᔪᓐᓇᕋᕕᒋᑦ. ᐃᓱᒫᓗᒋᔭᑎᑦ ᐃᒃᐱᒋᔭᑎᓪᓗ ᐅᖃᐅᓯᕆᑦᓯᐊᕈᕕᒋᑦ ᐃᒻᒥᓂᒃ ᖃᐅᔨᒋᐊᒃᑲᓐᓂᕈᓐᓇᖅᐳᑎᑦ. Leonie Duffy. ᓴᓪᓕᕐᒥᐅᑕᐅᑉᓗᑎᓪᓗ ᐅᖃᓪᓗᕆᒃᓴᖃᑎᒋᓂᐊᖅᑉᑭᑦ, ᓇᓐᕌᓇᖅᑐᒥᒃ ᐱᕙᓪᓕᐊᑦᓱᑎᖃᖅᑐᑎᑦ ᐊᒥᓱᓂᒡᓗ ᐅᑭᐅᓂᒡᓘᕙᖃᑉᓗᓂ ᐊᐅᓪᓛᓕᕐᒪᖔᖅᐱᑦ ᖃᐅᔨᒪᙱᒃᑲᓗᐊᖅᑐᖓ, hotel-ᖃᕋᕕᑦ. ᖃᖓᓕ ᑖᒻᓇ ᐱᒋᐊᓚᐅᖅᓯᒪᓐᓂᖅᐱᐅᒃ? 1986-ᒥ ᑕᒫᓂ ᐱᒋᐊᓚᐅᖅᓯᒪᔪᖅ ᐃᒻᒪᖄ ᓯᕗᓂᕐᓛᓂ, ᐱᓕᕆᕙᓪᓕᐊᓕᖅᑯᓗᐊᖅᑐᖓ ᐅᑭᐅᖅ ᓯᑕᒪᐅᓕᖅᑐᑦ ᑕᐃᓐᓇ ᐃᖏᕐᕋᓕᖅᑐᖅ. ᑐᔪᕐᒥᕝᕕᒃ ᐊᒻᒪ ᓂᐅᕕᕐᕕᕋᓛᖅ ᑕᐃᑯᖓ ᑐᔪᕐᒥᕝᕕᖕᒧᑦ ᐊᑕᑉᓗᓂ. ᐃᒡᓗᕐᔪᐊᒥᐊᖑᓚᐅᖅᑐᕐᓗ ᐅᕝᕙᓗ ᐱᒋᐊᖅᑳᑎᓐᓇᒍ ᓴᓇᕙᓪᓕᐊᖑᔭᖅᓱᒍ ᐱᔭᕆᐊᖃᓚᐅᖅᐸ? ᑕᐃᓐᓇ ᓇᐅᒃ David ᐊᓚᕋᓛᖅ ᖃᐅᔨᒪᖅᑲᐅᐊᕐᓂ ᐊᕐᕕᐊᓂ, ᑕᐃᑯᖓ ᓅᓐᓂᐊᓕᕐᒪᑦ ᐊᕐᕕᐊᓄᑦ, ᑕᐃᒻᓇ ᐃᒡᓗᕐᔪᐊᑦ ᓂᐅᕕᐊᕆᓚᐅᖅᓯᒪᒐᒃᑯ, ᓱᓇᒧᑦ ᐊᑐᕐᓂᐊᕐᒪᖔᒃᑯ ᖃᐅᔨᒪᓗᐊᓚᐅᙱᑕᕋᓗᐊᕋ, ᓴᓪᓕᕐᒨᕋᑖᖅᓯᒪᓚᐅᖅᓯᒪᒐᑉᑕ ᑕᐃᑉᓱᒪᓂ ᖃᒪᓂᑦᑐᐊᕐᒥᙶᖅᓱᑕ. ᐃᒡᓗᕐᔪᐊᖃᓚᐅᙱᓐᓇᑉᑕᓗ ᓇᖕᒥᓂᖅ, ᑕᒪᒃᑯᐊ ᐱᖁᑎᕗᑦ ᓯᕐᓗᐊᖃᑦᑎᐊᙱᓱᑎᒃ ᑕᐃᒪᓐᓇᐃᓚᐅᕐᒪᑕ. ᑕᐃᒻᓇ ᓂᐅᕕᐊᕆᓚᐅᖅᓯᒪᔭᕋ ᓇᖕᒥᓂᖅ ᐃᖏᕐᕋᑎᑦᑎᔪᒫᕐᓗᖓ ᐃᓱᒪᖃᓚᐅᙱᒃᑲᓗᐊᖅᑐᖓ ᑕᐃᑲᓂ. ᐄ, ᑕᐃᒪᓕ ᐃᓱᒪᒋᕙᓪᓕᐊᓕᕋᒃᑯ ᑖᒃᑯᓄᖓ ᐱᕙᓪᓕᐊᑎᑦᑎᔪᓄᑦ ᐅᖃᓪᓚᖃᑎᖃᕋᑦᑕᓕᓚᐅᖅᓯᒪᒐᒪ ᐊᐱᖅᓱᖅᓱᖓ ᖃᓄᖅ ᓇᖕᒥᓂᖅ ᐃᖏᕐᕋᑎᑦᑎᓂᖅ ᑕᒪᓐᓇ ᖃᓄᖅ ᐃᑲᔪᖅᑕᐅᔪᓐᓇᕐᒪᖔᕐᒪ ᑕᐅᕙᙵᑦ ᓄᑖᖑᓚᐅᙱᑦᑑᒐᓗᐊᖅ. ᒪᕐᕈᐃᓐᓈᕐᓂᒃ ᖃᕆᐊᖃᓚᐅᖅᓯᒪᔪᖅ ᐱᒋᐊᓕᓵᕋᒪ 6-ᖏᓐᓇᕐᓂᒃ ᖃᑉᓗᓈᓂᒃ ᑐᔪᕐᒥᐊᖃᖅᑕᖅᓱᖓ. ᑭᓯᐊᓂᑦᑕᐅᖅ ᑖᒃᑯᐊ ᖃᑉᓗᓈᖅᑕᐃᑦ ᓂᐅᕕᐊᒃᓴᕆᔪᒪᓚᐅᕋᑉᑭᑦ ᖃᑉᓗᓈᖅᑕᐃᓐᓇᕐᓄᑦ ᓇᐅᒃ ᐅᖅᓱᐊᓗᒃ ᐊᑭᑐᓗᐊᕐᒪᑦ. ᑐᔪᕐᒥᕝᕕᒃ ᑭᓯᐊᓂ ᐊᑕᓗᓂ ᑖᓐᓇ ᓂᑯᕕᖓᔪᓐᓇᓚᐅᕐᒪᑦ ᐃᓛ ᐅᑉᓗᒥᒧᑦ ᑎᑭᓱᒍ. ᑕᐃᒪᓕ ᒐᕙᒪᒃᑯᓐᓇᐅᒃ ᐱᖁᔭᖃᕐᒪᑕ, ᐊᑕᐅᓯᕐᒥᒃ ᓲᕐᓗ ᖁᐃᔭᖅᑐᕐᕕᖕᒥᒃ ᐱᖃᕐᓂᖅ ᐊᔪᕐᒪᑦ 6-ᖑᓗᑎᒃ ᑖᒃᑯᐊ ᑐᔪᕐᒥᐊᖑᔪᐃᑦ. ᑕᒪᒃᑯᐊ ᒐᕙᒪᒃᑯᑦ ᐱᖁᔭᖏᑦ ᒪᓕᒃᓱᒋᑦ ᐊᖏᒡᓕᒋᐊᕐᓗᓂ ᑭᓯᐊᓂᐅᓕᓚᐅᕐᒥᖕᒪᑦ, ᒪᕐᕉᒡᓗ ᐃᕐᒥᒡᕕᒃ ᐃᓕᒋᐊᖃᖅᓱᑎᒃ ᐊᑕᐅᓯᕐᒥᒃᑕᐅᖅ ᐃᕐᒥᒡᕕᖕᒥᒃ ᐱᑕᖃᕐᓂᖅ ᐊᔪᕐᒥᖕᒪᑦ. ᐱᖁᔭᖃᐅᕐᒪᑦ ᐊᒥᓱᓂᒃ. ᑕᐃᒪᓕ ᐊᖏᒡᓕᒋᐊᓕᓚᐅᕐᒥᔪᖅ ᑮᓇᐅᔭᕐᒥᒃ ᐊᑐᖅᓱᖓ, ᐅᑉᓗᒥᒧᑦ ᑎᑭᓱᒍ 10-ᖑᔪᑦ ᑕᐃᑲᓂ ᑐᔪᕐᒥᔪᓐᓇᖅᑐᑦ, ᐃᓛ 10-ᐅᔪᑦ ᑕᐃᑲᓃᑦᑐᓐᓇᖅᑐᑦ. ᑕᐃᑲᓂ ᑐᔪᕐᒥᕕᖕᒦᓚᐅᖅᓯᒪᒐᒪ ᑐᙵᓇᑦᓯᐊᒥᐊᖅᓱᓂᓗ, ᒪᐃ ᐃᒡᓗᕐᔪᐊᖅ ᓲᕐᓗ ᖃᑉᓗᓈᑦ ᓄᓇᖓᓐᓂᑐᑦ ᐃᑦᑐᔮᕐᓇᕐᒪᑦ ᑐᙵᓇᑦᓯᐊᖅᓱᓂᓗ hotel-ᖏᓐᓇᕐᓘᕝᕙᐅᓇ, ᐊᓯᖏᓐᓂᒃ ᑕᒡᕙᓂ ᐱᓕᕆᐊᖃᕆᕕᑦ? ᐄ, ᐃᓛ ᑖᒻᓇ hotel, ᐃᓛ ᑐᔪᕐᒥᕝᕕᖕ ᐃᓛ, ᐃᓱᒪᓚᐅᕋᒪ ᓇᖕᒥᓂᖅ ᐊᓯᙳᕋᓱᙱᓪᓗᖓ ᑖᓐᓇᐅᓗᖓ ᑕᐃᒪᓐᓇ ᐃᖏᕐᕋᑎᓂᐊᕋᒃᑯ, ᐃᒪᓐᓇ ᑐᔪᕐᒥᕝᕕᓪᓚᑦᑖᑎᑐᑦ ᓲᕐᓗ ᖃᑉᓗᓈᑦ ᓄᓇᖓᓂ ᑐᔪᕐᒥᐊᖑᒑᖓᑉᑕ ᖃᕆᐊᕐᒨᑐᐃᓐᓇᖅᓱᑕ ᑖᒻᓇᓗ ᑲᒪᔨᐅᔪᖅ ᖃᐅᔨᒪᓕᕈᓐᓇᙱᓐᓇᑉᑎᒍᑦ. ᑕᐃᑲᓂᓕ ᐊᔾᔨᒌᙱᒻᒪᒍ ᓲᕐᓗ ᐃᓄᑑᑉᐸᑦ ᑖᓐᓇ ᑐᔪᕐᒥᐊᕆᔭᕋ, ᐊᖏᕐᕋᑉᑎᓐᓄᑦ ᓂᕆᔭᖅᑐᖅ ᑎᑉᐸᒃᓱᒍ ᑕᐃᒪᐃᓲᖑᒐᒪ, ᑭᓯᐊᓂᑦᑕᐅᖅ ᐃᓕᓐᓂᐊᕈᐃᒻᒥ ᓴᓇᓚᐅᕋᒪ, ᐃᓕᓲᓯᐅᒐᒪ, ᐃᓕᓐᓂᐊᓚᐅᕋᒪ ᐃᖃᓗᖕᓂ ᑕᒪᓐᓇ ᐱᐊᓂᓚᐅᕋᒃᑯ, ᒐᕙᒪᒃᑯᑦ ᐱᖁᔭᖃᕐᒥᖕᒪᑕ ᐃᓕᓐᓂᐊᕈᕕᑦ, ᒪᕐᕉᒃ ᐅᑭᐅᒃ ᓴᓇᔭᕆᐊᖃᕋᕕᑦ. So, ᐃᓛ ᓴᓇᒋᐊᖃᓕᓚᐅᕋᒪ ᐅᑭᐅᒃ ᒪᕐᕉᒃ, ᐅᑭᐅᒃ ᐱᖓᓱᑦ ᓄᖅᑲᖓᓚᐅᕋᒪ ᐃᓕᓐᓂᐊᕌᓂᒃᑲᒪ, ᑕᖃᓚᐅᕋᒪ ᐃᓕᓐᓂᐊᖏᓐᓇᖅᓱᖓ ᑕᖃᑦᑎᐊᓚᐅᕋᒪ ᐱᖓᓱᑦ ᐅᑭᐅᒃ ᓄᖅᑲᖓᓕᓚᐅᖅᑐᖓ, ᑕᐃᒪᓕ ᑕᐃᓐᓇ ᐊᓕᐊᔪᖅ ᓇᓪᓕᓚᐅᕐᒪᑦ ᐱᓕᕆᒋᐊᖃᓕᕋᒪ. ᐅᑭᐅᒃ ᒪᕐᕉᒃ ᐱᓕᕆᓕᓚᐅᕐᒥᒐᒪ ᑕᒡᕙᓂ ᐃᓕᓐᓂᐊᕈᐃᒻᒥ, ᐃᒐᔨᑖᕆᐊᖃᖅᓱᖓᓗ ᓴᓗᒻᒪᖅᓴᖅᑎᒥᒡᓗ ᐊᒻᒪᓗ ᑕᐃᑲᓂ ᓂᐅᕕᕐᕕᕋᓛᒥ ᐱᓕᕆᒋᐊᖃᖅᑐᒥᒃ ᐱᒋᐊᖃᓚᐅᕋᒪ. So ᐅᑉᓗᒥ ᐱᖓᓱᓂᒃ ᐱᓕᕆᔨᖃᕋᒪ ᑕᐃᑲᓂ ᐃᒐᔨᖃᖅᓱᖓᓗ ᐊᒻᒪ ᓴᓗᒻᒪᖅᓴᖅᑎ ᐊᒻᒪ ᑕᐃᑲᓂ ᓂᐅᕕᕐᕕᕋᓛᒥ ᓴᓇᔪᖅ ᑖᒃᑯᐊ ᓈᒻᒪᑦᓯᐊᖏᓐᓇᕈᓐᓇᓚᐅᕐᒪᑕ ᑕᒡᕗᖓ ᐅᑭᐅᒧᑦ, ᓲᕐᓗ ᐊᒃᓱᕈᖅᑎᑕᐅᓗᐊᙱᔅᓱᖓ ᐃᖏᕐᕋᔪᖅ ᑖᒻᓇ ᐅᑉᓗᒥᒧᑦ ᑎᑭᓱᒍ. ᐊᑭᓕᐊᓂᓕᖅᑑᒐᓗᐊᖅ. ᐊᑭᓕᒃᓴᕆᓚᐅᖅᑕᕋ ᑭᓯᐊᓂ August-ᒥ ᐊᖏᒡᓕᒋᐊᕐᓂᐊᓕᕐᒥᔪᖅ ᒥᖅᓱᕐᕕᖕᒥ ᐃᓛ ᐊᕐᓇᖅ ᒪᕐᕉᒃ ᐃᒻᒪᖄ ᐱᒋᐊᕈᑎᒋᓗᒋᑦ ᑕᒪᒃᑯᓂᖓ ᕿᓯᖕᓂᒃ ᒥᖅᓱᖃᑦᑕᖅᑎᒋᐊᕐᓂᐊᕋᒃᑭᑦ ᒫᓐᓇ ᐅᑉᓗᒥᐅᔪᖅ. ᐅᖃᖅᑲᐅᒐᕕᑦ ᓂᐅᕕᕐᕕᓐᓈᖃᒻᒫᒪᑦ ᓱᓇᓂᒡᓕ ᓂᐅᕕᖅᑎᑦᓯᕙᒃᐱᑦ? ᑕᐃᒃᑯᐊ ᓯᓚᓪᓕᒃᓴᐃᑦ ᑕᒪᒃᑯᐊ ᔭᐸᒃᓴᐃᑦ ᓂᐅᕕᐊᒃᓴᕆᖃᑦᑕᖅᑕᒃᑲ, ᐃᓄᐃᑦ ᑭᖑᒪᔭᖏᑦ ᓱᓇᑐᐃᓐᓇᐃᑦ ᑎᑭᓴᕈᓐᓇᖅᑕᕋᓗᐊᒃᑲ. ᑐᐱᒃᓴᕐᒥᓪᓗ ᓂᐅᕕᐊᒃᓴᖃᖅᐸᒃᑐᖓ ᐅᐱᕐᖔᒃᑯᑦ, ᑖᒃᑯᐊ ᓂᐅᕕᕐᕕᖕᒥ ᐊᑭᖏᑦ, ᓇᐅᒃ ᐊᔪᙱᒃᑳᖓᒪ ᐊᑭᓗᖕᓂᖅᓴᐅᖃᑦᑕᖅᑐᑦ. ᐃᖏᕐᕋᓂᖓᓗ, ᖃᓄᖅ, ᖃᐅᔨᒋᐊᓚᐅᖅᑳᖅᓱᒋᑦ. ᑖᒃᑯᐊ ᑕᐃᑲᓂ ᑕᒪᒃᑯᐊ ᓱᓇ, ᐃᒐᔾᔪᑎᑦ ᓱᓇᑐᐃᓐᓇᐃᑦ ᐊᑎᒌᑦ ᓇᓴᐃᑦ ᐊᒻᒪᓗ ᓴᓇᙳᐊᖅᑕᐅᓯᒪᔪᓂᒃ ᓂᐅᕕᖃᑦᑕᕆᕗᖓ ᓱᓇᑐᐃᓐᓇᕐᓚᓐᓂᒃ ᑖᒻᓇ ᐃᓗᓕᖃᖅᑐᖅ. ᐃᓕᑕᕆᔭᐅᓯᒪᒐᕕᑦ ᐃᖕᒥᒃᑯᑦ ᐱᒋᐊᖅᓯᒪᑉᓗᓂ ᑕᒪᓐᓇ ᐃᑲᔪᕐᓂᖃᖅᐸᓪᓕ ᐃᓄᖕᓄᑦ? ᐄ, ᐃᓄᖕᓄᓪᓗ ᐃᑲᔪᕐᓂᖃᑦᑎᐊᖅᑐᖅ, ᖃᑉᓗᓈᑦ ᓄᓇᖓᓄᐊᕌᖓᒪ ᐅᖃᓪᓚᖃᑎᖃᖃᑦᑕᕋᒪ ᓇᖕᒥᓂᖃᖅᑐᓂᒃᑕᐅᖅ ᐅᖃᐅᑎᖃᑦᑕᕋᒃᑭᑦ, ᐃᓄᒃᑎᒍᑦ ᖃᐅᔨᒪᑦᑎᐊᕋᑉᑕ ᑕᒪᒃᑯᓂᖓ ᓇᐅᒃ ᓂᕐᔪᑎᓂᒃ ᐃᓄᐃᑦ ᓄᓇᖓᓐᓂ ᑕᒫᓂ ᖁᐊᖅᑕᖅᑐᒥ, ᓇᕐᕈᓂᑯᓂᒃ ᓇᐅᒃ ᐱᖃᑦᑕᔾᔮᙱᑦᑐᒍᑦ ᖃᐅᔨᒪᓂᖅᐹᖑᒐᑉᑕ. So, ᐱᐅᓂᖅᐹᓂᒃ ᑕᐃᓐᓇ ᓄᐃᓚᒃᓴᓂᒃ ᓂᐅᕕᐊᒃᓴᖃᖃᑦᑕᕐᒥᔪᖅ, ᑕᐃᒪᓐᓇ ᐅᖃᐅᑎᓯᒪᒐᒃᑭᑦ ᐃᒡᕕᑦ ᓇᖕᒥᓂᖅ ᐃᖏᕐᕋᑎᑕᐃᑦ, ᐱᕈᖅᐸᓪᓕᐊᖁᒍᓐᓂᒃ ᐅᕙᒻᓂᒃ ᐱᓕᕆᖃᑎᖃᕐᓂᐊᕈᕕᑦ, ᑭᓯᐊᓂ ᐱᐅᓂᖅᐹᓂᒃ ᑐᓂᖃᑦᑕᕐᓗᖓ, ᐱᕈᖅᐸᓪᓕᐊᓂᐊᕐᒥᒐᕕᑦ, ᑕᐃᒪᓐᓇ ᐅᖃᐅᑎᖃᑦᑕᕋᒃᑭᑦ ᑕᒐ ᐅᑉᓗᒥᒧᑦ ᑎᑭᔅᓱᒍ ᐱᐅᓂᖅᐹᓂᒃ ᓄᐃᓚᒃᓴᓂᒃ ᓂᐅᕕᕐᕕᐅᔪᓐᓇᖅᑐᖅ, ᐊᑭᑐᓗᐊᙱᓪᓗᒋᑦ. ᐃᓄᒃ ᐊᕐᓇᐅᒻᒫᖅᓱᓂ ᐅᓇ ᒪᐃᕚᓪᓕᓗᐊᕆᔪᔭᕋᑉᑯᓕ ᒪᐃ, ᐊᕐᓇᒧᓪᓕ ᖃᓄᖅ ᐅᖃᐅᓯᒃᓴᖃᕋᔭᖅᐱᑦ ᐊᕐᓇᕐᒥᒃ ᐱᕙᓪᓕᐊᔪᒪᔪᖃᕐᓂᖅᐸᑦ? ᓲᕐᓗ, Leonie Duffy-ᓕ ᐊᔪᙱᓕᖅᐳᖅ. ᑕᐃᒪᓐᓇᑉᑕᐅᖅ ᐃᓄᒃ ᐊᕐᓇᖅ, ᑕᐃᒪᓐᓇᑉᑕᐅᖅ ᐃᓕᒃᑐᖅ ᐱᔪᓪᓗᐊᕆᕙ? ᑭᓇᑐᐃᓐᓇᖅ ᐱᔪᓐᓇᖅᑐᖅ ᑕᒪᒃᑯᓄᖓ ᐃᑲᔪᕈᓐᓇᖅᑐᑦ ᐊᒥᓲᒐᓗᐊᕐᒪᑕ, ᐅᖃᖃᑎᖃᕈᓐᓇᑦᑎᐊᑐᐊᕈᓂ, ᑐᑭᓯᑎᑦᑎᔪᓐᓇᑦᑎᐊᑐᐊᕈᓂ, ᓱᓇᒥᒃ ᓴᙲᓐᓂᕆᔭᕐᒥᓂᒃ ᐃᑲᔪᖅᑕᐅᔾᔪᑎᒋᔭᕆᐊᖃᖅᑕᒥᓂᒃ. ᑭᓇᑐᐃᓐᓇᖅ ᐱᔪᓐᓇᕐᓂᕐᒥᒃ ᐱᓯᒪᒐᓗᐊᕐᒪᑦ. ᐊᒥᓱᐊᓗᐃᑦ ᐱᔪᓐᓇᕐᒪᑕ ᑭᓯᐊᓂ ᐊᖅᑯᑎᖏᑦ ᑕᒪᒃᑯᐊ ᐋᖅᑭᒃᓱᖅᓯᒪᑦᑎᐊᙱᑎᓪᓗᒋᑦ, ᑖᓐᓇ ᐊᔪᕈᑎᒋᔭᐅᕙᖕᒪᑦ. ᑕᒪᒃᑯᐊᓗ ᐱᕙᓪᓕᐊᑎᑦᑎᔨ ᓲᕐᓗ ᐊᐱᖅᓱᖅᑕᐅᒐᓗᐊᕐᓗᑎᒃ ᓇᒧᙵᐅᔪᔭᕈᓐᓃᖅᐸᑦ ᑕᒪᒃᑯᓄᖓ ᖁᑦᑎᓐᓂᖅᓴᐅᔪᓄᑦ ᐅᖃᐅᓯᕇᓐᓇᕐᓗᒍ, ᐅᖃᐅᓯᕇᓐᓇᕐᓗᒍ, ᑎᑎᖅᑲᓂᓪᓗ ᑎᑎᕋᕈᓐᓇᑦᑎᐊᙱᒃᑯᓂ, ᑎᑎᕋᕈᔾᔭᐅᓗᓂ ᐱᔪᓐᓇᑦᑎᐊᖅᑐᖅ ᑭᓇᑐᐃᓐᓇᖅ ᐊᕐᓇᐅᒐᓗᐊᕈᓂ, ᐊᖏᕐᕋᒥᓂᒃ ᓱᓇᑐᐃᓐᓇᕐᒥᒃ ᓴᓇᔪᓐᓇᕋᓗᐊᕐᒪᑦ. ᐱᓕᕆᔨᖃᕈᓐᓇᕐᒪᑦ, ᓇᖕᒥᓂᖅ ᐱᓕᕆᐊᕆᔪᓐᓇᙱᒃᑲᓗᐊᕈᓂᐅᒃ ᑖᓐᓇ ᓲᕐᓗ ᐃᓱᒪᑕᐅᒥᐊᕐᓗᓂ ᐃᓱᒪᖓ ᐊᑐᑐᐃᓐᓇᕐᓗᒍ. ᐅᕙᖓᓕ ᑕᓚᐳᑎᒃᑯᑦ ᐃᓛ ᑐᑭᓯᔭᐅᓇᓱᖃᑦᑕᕋᒪ ᑕᐃᓐᓇ ᖃᑉᓗᓈᑦ ᑕᑯᓪᓚᑦᑖᙱᒃᑲᓗᐊᖅᓱᒍ ᐅᖃᓪᓚᖃᑎᒋᔭᕋ ᐃᒻᒪᖄ ᑕᓚᐳᑎᓐᓇᒃᑯᑦ ᐃᓚᖏᑦ ᖃᐅᔨᒪᒐᒃᑲ, ᐃᓚᖏᑦ ᑕᑯᓪᓚᑦᑖᖅᓯᒪᔭᕋᓗᐊᒃᑲ. ᑕᒪᓐᓇ ᐅᖃᓪᓚᖃᑦᑕᕐᓂᕋ, ᐅᕙᖓ ᓴᙱᓂᕆᓪᓚᑦᑖᖅᑕᕋ ᑐᑭᓯᑎᑦᑎᒋᐊᕋᓱᖃᑦᑕᕋᒪ ᐅᕙᒍᑦ ᓇᖕᒥᓂᖅ ᒫᓂ ᐃᒃᑮᕐᓇᖅᑐᒥ ᖃᓄᖅ ᐊᔪᕐᓇᖅᑎᒋᒻᒪᖔᑦ ᓱᓇᒐᓚᖕᓂᒃ ᐊᑐᕆᐊᖃᖅᑕᑉᑎᓐᓂᒃ. ᑕᒪᓐᓇ ᑐᑭᓯᔭᐅᑦᑎᐊᕌᖓᑦ ᑐᑭᓯᓂᒃ ᑖᒻᓇ ᐊᖏᓂᖅᐹᖑᖅᑰᖅᑐᖅ ᓇᖕᒥᓂᖃᕐᓗᓂ ᑐᑭᓯᔭᐅᑦᑎᐊᖃᑦᑕᙱᓪᓗᓂ, ᓇᒧᑦ ᐃᖏᕐᕋᓗᐊᕐᓂᖅ ᐊᔪᕐᓇᕐᒪᑦ. ᑐᑭᓯᓂᒃ ᑖᒻᓇ ᑎᒍᔭᐅᒃᐸᑦ ᑭᓇᑐᐃᓐᓇᕐᒧᑦ, ᑭᓇᑐᐃᓐᓇᖅ ᐊᔪᙱᑦᑐᖅ. ᓄᓇᕗᒻᒧᑦ ᐊᐅᓪᓛᖅᐸᓪᓕᐊᓕᒪᒋᓐᓇᖅᑑᔭᕋᑉᑕ ᐃᓄᒃᑎᒍᑦ ᐃᓛ ᓇᒻᒥᓂᖅᑖᓕᑕᐃᓐᓇᕈᒫᖅᓱᑕᓗ, ᐃᓄᒃᑎᒍᑦ ᓇᒻᒥᓂᕐᒥᒃ ᑎᒍᓯᕚᓪᓕᕆᐊᖃᓪᓚᕆᒃᑑᔭᖅᐱᑕ ᑕᒪᒃᑯᓂᖓ ᐱᕙᓪᓕᐊᑦᓱᑎᓂᒃ? ᐄ, ᐃᓄᐃᑦ ᐃᑲᔪᖅᑐᑦᑎᐊᖅᑕᒃᑲ ᓲᕐᓗ ᓂᐅᕕᕐᕖᑦ ᒪᕐᕈᐃᓐᓇᐅᕙᖕᒪᑕ ᓄᓇᓕᖕᓂ, ᑖᓐᓇ Co-op-ᓗ ᐊᒻᒪᓗ ᑖᒃᑯᐊ Northern-ᓂ ᓂᐅᕕᕐᕕᐅᔪᐃᑦ. ᒫᓐᓇᓕ ᐃᒃᐱᒋᓯᒪᓗᐊᕐᒥᔭᕋ, ᒫᓐᓇᓵᖅ ᐅᐱᕐᖔᖅ ᐃᒃᐱᒋᓗᐊᖅᑲᐅᔭᕋ ᒪᒃᑯᐊ ᓯᒐᓛ ᓯᑎᔪᐃᑦ ᓄᓇᑉᑎᓐᓂᓕ $8.44-ᙳᖅᑰᓕᕐᒪᑦ. ᑖᒻᓇ ᐊᑭᑐᔪᒻᒪᕆᐊᓘᖕᒪᑦ. ᑕᐃᒪᓐᓇᐃᒋᐊᖃᙱᒃᑲᓗᐊᕐᒪᑦ. ᓲᕐᓗ ᑕᐃᓐᓇ ᑕᐃᑲᓂ ᐃᓱᒪᑕᕆᔭᐅᔪᖅ ᑭᓇᑐᐃᓐᓇᐅᓇᔭᕈᓂ ᖃᐅᔨᓕᕈᓂ ᐃᑲᓂ ᓂᐅᕕᕐᕕᖕᒥ ᐃᒻᒪᖄ ᓂᐅᕕᐊᒃᓴᐅᖕᒪᑕ ᓇᑉᐸᓪᓗᐊᖓᓄᑦ, ᐊᑭᖓᓄᑦ, ᓲᕐᓗ ᐃᓱᒪᖓ ᐊᓯᔾᔨᕋᔭᕐᒪᑦ. ᑕᐃᒪᓐᓇ ᐱᓕᕆᕙᖕᒥᔪᖓ, ᓱᓇᑐᐃᓐᓇᖅ ᐊᑭᑐᓗᐊᖅᑑᔭᖅᐸᑦ ᓂᐅᕕᖅᑎ ᐅᖃᐅᑎᒥᐊᖅᓱᒍ, ᓱᒐᒥ ᑕᐃᒪᓐᓇ ᐊᑭᑐᓗᐊᖅᐸ. ᑕᐃᒪ ᑖᒃᑯᐊ ᖃᕆᑕᖏᑦ ᐊᐅᓚᔾᔭᒋᐊᖃᑦᑕᕐᒥᔭᒃᑲ, ᒥᑭᓐᓂᖅᓴᐅᒐᓗᐊᖅᑎᓪᓗᖓ ᓲᕐᓗ ᑕᐃᒃᑯᐊ ᐅᑭᐅᑲᓪᓚᐃᑦ ᐃᖏᕐᕋᒐᓗᐊᕐᒪᑕ. ᑭᓯᐊᓂ ᐅᖃᖃᑎᒋᓪᓗᒋᑦ ᑕᐃᒪᓐᓇᐃᑦᑕᕆᐊᖃᙱᓐᓇᕕᑦ ᐃᓄᐃᑦ ᓄᓇᖓᓐᓂ, ᑕᒫᓃᒃᑯᑕᔾᔮᙱᓐᓇᕕᑦ, ᓲᕐᓗ ᐃᓱᒪᖏᑦ ᐃᖑᓚᕆᐊᖅᓱᒋᑦ, ᐃᓱᒪᑎᒃᑲᓐᓂᕆᐊᖅᓱᒋᑦ, ᑐᐸᒃᑎᒋᐊᖅᓱᒋᑦ. ᑕᒪᓐᓇ ᖁᕕᐊᒋᔭᕋ ᐊᐅᓚᔾᔭᐃᒋᐊᕐᓂᖅ. ᐃᒻᒪ ᑭᖑᓪᓕᐊᖅᐹᖑᓗᒍ ᐃᓛ ᐊᐱᕆᔪᒪᔭᕋ, ᐃᑲᔪᖅᓯᒪᓪᓗᐊᖅᑐᔭᕋᕕᑦ ᓄᓇᑉᓯᖕᓂ ᓴᓇᙳᐊᖅᐸᒃᑐᓂᒃ, ᒥᖅᓱᖅᐸᒃᑐᓂᒃ ᐱᔪᒪᓕᖅᓱᑎᒃ hotel-ᖃᖅᓱᑎᓪᓗ. ᑮᓇᐅᔭᖅ ᓴᓪᓕᕐᒥ ᐊᑐᕐᓗᐊᖅᑎᑦᑑᔮᕐᓂᖅᓴᐅᓕᖅᐱᐅᒃ ᐅᕙᓂ ᓄᓇᓕᖕᒦᑦᑑᔮᕐᓂᖅᓴᐅᓕᖅᐸᓕ? ᐄ, ᑕᒪᓐᓇ ᑭᓯᐊᓂ ᑕᐃᒪ ᓴᓇᙳᐊᒐᐃᑦ ᐊᔪᕐᓇᕐᓂᖅᐹᖑᒻᒪᑕᓕ ᐅᕙᒻᓄᑦ, ᖃᓄᖅ ᑖᒻᓇᓗ ᐃᓄᒃ ᐊᑭᓕᑦᑎᐊᕈᒪᑉᓗᒍ, ᐊᒻᒪᓗ ᓴᓇᔭᖓ ᓂᐅᕕᐊᖑᖁᑉᓗᒍ, ᖃᓄᖅ ᓂᐅᕕᐊᖑᙱᑉᐸᓪᓗ ᐃᒡᕕᑦ ᑮᓇᐅᔭᑦ ᑐᓂᓚᐅᖅᑕᐃᑦ, ᓲᕐᓗ ᐊᓯᐅᓗᓂ ᑕᐃᒪᓐᓇᐃᒻᒪᑦ. ᐄ, ᑭᓯᐊᓂ ᐃᓄᐃᑦ ᓄᓇᖓᓐᓂ ᐃᖏᕐᕋᕚᓪᓕᒻᒪᕆᒃᑐᖅ ᐃᓕᑕᕆᔭᐅᕚᓪᓕᖃᑦᑕᕐᒪᑕᐅᒐᓗᐊᖅ, ᑕᐅᕗᖓ ᐱᕈᖅᐸᓪᓕᐊᑐᐃᓐᓇᕐᒪᑦ ᓱᑲᐃᑦᑐᒥᐅᒐᓗᐊᖅ, ᑕᒪᒃᑯᐊ ᐃᓕᑕᕆᔭᐅᕙᓪᓕᐊᖕᒪᑕ, ᐊᒻᒪ ᐃᓕᑕᕆᔭᐅᒋᐊᒃᑲᓐᓂᕐᓂᐊᕐᒪᑕ, ᑖᒃᑯᐊ ᕿᓰᑦ ᕿᑐᓕᓴᖅᓯᒪᔪᑦ ᓴᓇᔭᐅᕙᓪᓕᐊᓕᖅᐸᑕ, ᑕᒪᓐᓇ ᓂᕆᐅᒋᔭᕋ ᐊᖏᓂᖅᓴᒥᒃ ᐃᓕᑕᕆᔭᐅᒃᑲᓐᓂᕐᓂᐊᕐᒪᑕ, ᑕᐃᑲᓂ ᓄᓇᓖᑦ, ᓄᓇᑉᑎᓐᓂ ᐃᒻᒪᖄ ᐊᓯᖏᓐᓂᓘᓐᓃᑦ. ᐃᒻᒪ ᑕᐃᒃᑯᐊᑦᑕᐅᖅ ᓯᕗᓂᒃᓴᕐᓂᒃ ᓈᒻᒪᑦᓯᐊᕐᓂᐊᖅᐳᑎᑦ Leone ᐊᒻᒪᓗ hotel ᑕᐃᒻᓇ ᓯᓂᒃᑕᕐᕕᒋᔭᑦ ᐊᐅᓪᓛᑦᓯᐊᕐᓂᐊᖅᐳᖅ, ᐅᖃᓪᓗᕆᒃᓴᖃᑎᒋᔫᓪᓗᐊᒃᑭᑦ ᒪᑦᓇᓪᓗᐊᕕᑦᑐᐊᖅ. ᐄ, ᖁᔭᓐᓇᒦᒃ, ᑕᒫᓂ ᖃᒪᓂᑦᑐᐊᕐᒥᖅᑲᐅᒐᒪ. ᐊᒻᒪᓗ ᑕᒪᓐᓇ ᑐᔪᕐᒥᕝᕕᖏᓛ ᑭᓇᑐᐃᓐᓇᕐᒧᑦ ᐃᑎᖅᑕᐅᔪᓐᓇᖅᑐᖅ ᑳᕕᑐᕆᐊᖅᑐᕈᒪᒍᓂᓗ. ᑕᐃᑲᓃᙱᒃᑲᓗᐊᕈᓂ, ᐊᐱᖅᓱᕆᐊᖅᑐᕈᒪᒍᓂ ᓱᓇᒥᒃ ᓇᓗᒍᓂ, ᐅᕙᑉᑎᓐᓄᑦ ᑕᐃᑯᖓ ᐳᓛᕈᓐᓇᖅᑐᖅ. ᐃᒻᒪ Leone Duffy, ᑖᒻᓇ ᓇᒻᒥᓂᓕᒃ ᓴᓪᓕᕐᒥ. ᐱᑯᖓᑕᐃᓐᓇᕐᓂᕈᕕᑦ ᑖᑉᓱᒪ ᐃᒡᓗᕐᔪᐊᖁᑖᓄᑦ ᓯᓂᒃᑕᕐᕕᐊᓄᒡᓘᓐᓃᑦ ᑕᑯᔭᖅᑐᕈᒫᖅᐳᑎᑦ, ᑐᙵᓇᑦᓯᐊᖅᑐᖅ ᑕᐃᑲᓃᓚᐅᖅᓯᒪᔪᖓ. ᑕᑯᔭᒃᓴᑦ ᐃᓱᓕᐊᓂᖕᒥᖕᒪᑦ ᐅᒃᑯᕐᓇᖅᑑᒐᓗᐊᖅ, ᑕᐃᒪ ᑖᑉᑯᐊ ᐅᖃᓪᓗᕆᒃᓴᖃᑎᒋᖅᑲᐅᔭᒃᑲ ᐊᖏᔪᒥᒃ ᒪᑦᓈᑕᒃᑲ. ᐱᖓᔪᐊᖑᓕᕐᒥᒃᐸᑦ ᐅᑎᕈᒫᕐᒥᒐᑉᑕ, ᐃᓚᐅᔪᒫᔫᑎᑦᑕᐅᕋᐃ.